ꓕꓲ ꓟꓵ ꓕꓲ ꓟꓵ ꓗꓪ ꓔꓬ ꓟ ꓠꓲꓹ ꓠꓵ ꓟ ꓡꓲ ꓢꓴ ꓫꓵꓻ ꓤ ꓧꓪ ꓤ ꓪꓰ ꓮꓽ ꓙꓵ ꓢꓴ ꓔꓯ ꓝꓮꓲ ꓕꓲ ꓧꓪ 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 ꓐꓰ ꓐꓯ ꓩꓴ ꓡ ꓥꓳ꓿ ꓥ ꓪ ꓣꓳ ꓧꓪ ꓩꓴ ꓥꓳ ꓢꓳ ꓔꓬ ꓟ ꓥ ꓪ ꓥꓳ ꓠꓲ ꓟꓲ ꓟꓲ ꓥ ꓟꓲ ꓣꓳ ꓢꓳ ꓝꓸ ꓓꓴ ꓥ ꓪ꓿ ꓣꓳ ꓢꓳ ꓝꓸ ꓓꓴ ꓠꓽ ꓠꓲ ꓖꓲ ꓐꓯ ꓟ ꓕꓱ ꓕꓲ ꓘꓶꓽ ꓔꓯ ꓢꓳ ꓝꓸ ꓓꓴ ꓥ ꓪ꓿ ꓖꓲ ꓐꓯ ꓓꓽ ꓠꓲ ꓮꓸ ꓫꓵ ꓔꓯ ꓐꓯ ꓥ ꓐꓯ ꓓꓽ ꓠꓲ ꓖꓶ ꓐꓯ ꓥ ꓥꓳ ꓠꓲ ꓖꓴ ꓐꓯ ꓢꓴ ꓥ ꓟꓲ ꓙꓳ꓾ ꓖꓴ ꓡꓯ ꓐꓯ ꓢꓴ ꓥ ꓟꓲ ꓙꓳ꓾ ꓖꓶ ꓡꓯ ꓐꓯ ꓢꓴ ꓥ ꓟꓲ ꓙꓳ ꓥꓳ ꓠꓲ ꓥꓪ ꓑꓶꓸ ꓓꓴ ꓟꓲ ꓟꓲ ꓕꓱ ꓕꓲ ꓘꓶꓽ ꓟ ꓔꓯ ꓠꓽ ꓠꓬ ꓔꓯ ꓤ ꓐꓳ ꓦ ꓥ ꓖꓳ ꓡꓱ ꓠꓬꓲ ꓪꓴꓸ ꓔꓴ ꓗꓪ ꓙꓱ ꓟꓶ ꓗꓪ ꓛꓲ ꓠꓹ ꓪꓽ ꓝꓲ ꓖꓳ ꓓꓯ ꓠꓲ ꓠꓴ ꓪꓽ ꓔꓯ ꓙ ꓜꓲ ꓡ ꓥꓳ ꓥꓳ ꓠꓲ ꓠꓴ ꓪꓽ ꓢꓳ ꓪ ꓡ ꓥꓳ ꓐꓯ ꓓꓴ ꓪ꓿ ꓖꓳ ꓟ ꓑꓶꓸ ꓓꓴ ꓟꓽ ꓪꓴꓸ ꓔꓴ ꓟꓲ ꓙꓲ ꓗꓪ ꓠꓴ ꓪꓽ ꓔꓯ ꓓꓰꓽ ꓓꓴ ꓙꓳ ꓟ ꓠꓽ ꓠꓲ ꓠꓴ ꓪꓽ ꓑꓯꓹ ꓙꓵ ꓕꓱ ꓕꓲ ꓟ ꓔꓯ ꓩꓴ ꓡꓳ ꓟꓽ ꓬꓰ ꓦ ꓢꓴ ꓠꓲ ꓗꓹ ꓬꓰ ꓪꓯ ꓝꓲ ꓖꓳ ꓢꓲ ꓠꓬꓲ ꓟꓲ ꓔꓯ ꓢꓲ ꓗꓪ ꓕꓲ ꓡꓱ ꓫꓬ ꓟꓬ ꓠꓴ ꓪꓽ ꓢꓳ ꓪ ꓠꓹ ꓟ ꓐꓱ ꓢꓯꓸ ꓕꓲ ꓪꓯ ꓝꓲ ꓓꓴ ꓬꓲ ꓡꓯ ꓐꓯ ꓓꓴ ꓪꓴꓸ ꓠꓲꓹ ꓫꓵ ꓥ ꓥꓳ ꓠꓲ ꓡꓲ ꓢꓴ ꓥꓳ ꓗꓪ ꓙꓳ ꓠꓲ ꓕꓲ ꓔꓱꓹ ꓐꓯ ꓓꓴ ꓥ ꓪ꓿ ꓗꓪ ꓩꓴ ꓥꓳ ꓗꓪ ꓙꓳ ꓠꓲ ꓠꓬꓲ ꓔꓱꓹ ꓐꓯ ꓓꓴ ꓥ ꓪ ꓥꓳ ꓠꓲ ꓖꓳ ꓟ ꓑꓶꓸ ꓓꓴ ꓪꓴꓸ ꓕꓲ ꓘꓶꓽ ꓢꓳ ꓓꓴ ꓠꓲ ꓥꓪ ꓔꓯ ꓖꓴ ꓡꓯ꓾ ꓥ ꓠꓬꓲ ꓥꓪ ꓔꓯ ꓖꓴ ꓡꓯ꓾ Give me, give me. ꓖꓳ ꓟ ꓟ ꓥꓪ ꓔꓯ ꓖꓴ ꓡꓯ꓾ Give me that one, give me that one. ꓕꓲ ꓟ ꓟ ꓥꓪ ꓔꓯ ꓖꓴ ꓡꓯ꓾ Give me this one, give me this one. ꓠꓴ ꓐꓳ ꓗꓷ ꓟ ꓥꓪ ꓔꓯ ꓖꓴ ꓡꓯ꓾ Give me your pen, give me your pen. ꓠꓴ ꓙ ꓠꓹ ꓟ ꓥꓪ ꓔꓯ ꓖꓴ ꓡꓯ꓿ ꓔꓯ ꓧꓪ ꓐꓯ ꓢꓴ ꓥ ꓟꓲ ꓙꓳ꓾ ꓫꓵꓻ ꓚꓰ ꓐꓯ ꓢꓴ ꓥ ꓟꓲ ꓙꓳ ꓥꓳ ꓠꓯ꓾ Give me your mobile, give me your mobile. ꓠꓴ ꓛꓲ ꓐꓶ ꓟ ꓥꓪ ꓔꓯ ꓖꓴ ꓡꓯ꓾ Give me your guitar, give me your guitar. ꓠꓴ ꓙ ꓠꓹ ꓠꓹ ꓐ ꓟ ꓥꓪ ꓔꓯ ꓖꓴ ꓡꓯ꓾ Give me your phone number. ꓥ ꓠꓬꓲ Give me your mobile number. ꓪꓴꓸ ꓡꓰ ꓟꓲ ꓐꓯ ꓥꓳ꓿ ꓠꓴ ꓐꓳ ꓛꓰ ꓟ ꓥꓪ ꓔꓯ ꓖꓴ ꓡꓯ꓾ Give me your notebook, give me your notebook. ꓠꓴ ꓛꓲ ꓠꓲ ꓟ ꓥꓪ ꓔꓯ ꓖꓴ ꓡꓯ꓾ Give me your shoes, give me your shoes. ꓠꓴ ꓛꓲ ꓔ ꓡ ꓟ ꓥꓪ ꓔꓯ ꓖꓴ ꓡꓯ꓾ ꓛꓲ ꓠꓲ ꓔ ꓡ ꓐꓯ ꓢꓴ ꓥ ꓟꓲ ꓙꓳ꓾ ꓛꓲ ꓔ ꓡ ꓐꓯ ꓢꓴ ꓥ ꓟꓲ ꓙꓳ ꓥꓳ ꓠꓯ꓾ Give me your slipper, give me your slipper. ꓥꓪ ꓔꓯ ꓮꓸ ꓙꓵ ꓖꓶ ꓡꓯ꓾ Give me water, give me water. ꓥꓪ ꓔꓯ ꓮꓸ ꓙꓵ ꓖꓶ ꓓꓳ ꓡꓯ꓾ ꓥ ꓠꓬ ꓮꓸ ꓙꓵ ꓕꓲ ꓠꓶ ꓖꓴ ꓡꓯ ꓐꓯ ꓠꓬꓲ꓾ Give me some water, give me some water. ꓥꓪ ꓔꓯ ꓜꓻ ꓖꓶ ꓡꓯ꓾ ꓜꓻ ꓖꓶ ꓡꓯ꓾ Give me food, give me food. ꓥ ꓠꓬꓲ ꓥꓪ ꓔꓯ ꓜꓻ ꓖꓶ ꓜꓽ ꓡꓯ꓾ ꓥ ꓠꓬꓲ ꓜꓻ ꓕꓲ ꓠꓶ ꓖꓴ ꓡꓯ ꓐꓯ ꓠꓬꓲ꓾ Give me some food, give me some food. ꓥꓪ ꓔꓯ ꓡ ꓚ ꓖꓶ ꓡꓯ꓾ Give me tea, give me tea. ꓥ ꓠꓬꓲ ꓡ ꓚ ꓕꓲ ꓠꓶ ꓤ ꓖꓴ ꓡꓯ꓾ ꓥ ꓠꓬꓲ ꓡ ꓚ ꓖꓶ ꓓꓳ ꓡꓯ ꓐꓯ ꓠꓬꓲ꓾ Give me some tea, give me some tea. ꓥꓪ ꓔꓯ ꓬꓲ ꓛꓲ ꓕꓲ ꓠꓶ ꓖꓴ ꓓꓳ ꓡꓯ꓾ ꓙꓵꓻ ꓛꓲ ꓕꓲ ꓗꓶꓸ ꓖꓴ ꓡꓯ ꓐꓯˍ ꓠꓬꓲ Give me a cold glass water. Give me a cold glass water. ꓠꓴ ꓙꓵꓽ ꓮ ꓠꓲ ꓥ ꓠꓴ ꓙꓱꓽ ꓥꓪ ꓠꓯ ꓠꓴ ꓐꓬꓱꓽ ꓥ ꓠꓯ ꓖꓴ ꓡꓯ ꓐꓯˍ ꓠꓬꓲ Give me your photo. Give me your photo. ꓕꓳ ꓖꓳ ꓟ ꓥꓪ ꓔꓯ ꓖꓴ ꓡꓯ ꓥ ꓠꓬꓲ ꓥꓪ ꓔꓯ ꓖꓴ ꓡꓯ ꓐꓯˍ ꓠꓬꓲ Give me that book. Give me that book. ꓕꓳ ꓕꓲ ꓟ ꓥꓪ ꓔꓯ ꓖꓴ ꓡꓯ. Give me this book. Give me this book. ꓢꓲ ꓫꓬ ꓕꓳ ꓖꓳ ꓟ ꓥꓪ ꓔꓯ ꓖꓴ ꓡꓯ. Give me that holy book. Give me that holy book. ꓕꓲ ꓐꓹ ꓠꓽ ꓠꓲ ꓥꓪ ꓔꓯ ꓒꓴ ꓖꓴ ꓡꓯ ꓐꓯ ꓓꓴ ꓢꓳ ꓢꓲ ꓡꓯ. ꓥꓪ ꓔꓯ ꓒꓴ ꓖꓴ ꓡꓯ ꓐꓯ ꓠꓬꓲ ꓒꓴ ꓖꓴ ꓡꓯ ꓐꓯ ꓠꓬꓲ Give me money ꓐꓯ ꓥ. Give me money. ꓥꓪ ꓔꓯ ꓠꓬꓲ ꓖꓴ ꓖꓳ ꓟ ꓟ ꓖꓴ ꓡꓯ. Give me that chair. Give me that chair. ꓠꓬꓲ ꓖꓴ ꓕꓲ ꓟ ꓟ ꓥꓪ ꓔꓯ ꓖꓴ ꓡꓯ. Give me this chair. Give me this chair. ꓥꓪ ꓔꓯ Wi-Fi ꓖꓴ ꓡꓯ. ꓥꓪ ꓠꓯ ꓣꓳ ꓥꓪ ꓙꓳ ꓥ ꓟꓲ Wi-Fi ꓐꓯ ꓪ ꓥꓪ ꓠꓯ ꓕꓲ ꓟ ꓔꓯ ꓥꓪ ꓔꓯ Wi-Fi ꓖꓴ ꓡꓯ ꓐꓯ ꓠꓬꓲ Give me Wi-Fi. Give me Wi-Fi. ꓥꓪ ꓔꓯ ꓐꓯ ꓞꓲ ꓖꓳ ꓟ ꓟ ꓐꓯ ꓞꓲ ꓖꓳ ꓟ ꓖꓴ ꓡꓯ ꓐꓯ ꓠꓬꓲ Give me that shirt. ꓥ ꓠꓬꓲ cloth ꓥ ꓟꓲ ꓐꓯ ꓚ ꓐꓯ ꓥꓳ ꓠꓯ Give me that cloth. ꓥ ꓠꓬꓲ Give me that shirt. ꓠꓴ ꓙ ꓠ ꓚꓵ ꓚꓰꓼ ꓟ ꓥꓪ ꓔꓯ ꓖꓴ ꓡꓯ ꓐꓯ ꓠꓬꓲ Give me your charger. Give me your charger. ꓠꓴ ꓢꓲ ꓠꓲ ꓥ ꓔꓯ ꓖꓴ ꓡꓯ. Give me your wisdom. Give me your wisdom. ꓜꓽ ꓖꓴ ꓡꓯ ꓜꓽ ꓟ ꓡꓯ ꓪꓴ ꓠꓲ ꓔꓯ ꓕꓲ ꓘꓶꓽ ꓐꓯ ꓟ ꓖꓶ ꓠꓲ ꓫꓬ ꓓꓳ ꓠꓲ ꓠꓲ ꓥꓪ ꓔꓯ ꓠꓴ ꓠꓲ ꓟ ꓠꓲ ꓠꓯ ꓜꓽ ꓟ ꓡꓯ ꓔꓯ ꓠꓲ ꓠꓯ ꓔ ꓮ ꓡꓲ ꓐꓯ ꓪꓰ ꓔꓯ ꓠꓲ ꓬꓴ ꓠꓲ ꓠꓲ ꓢꓲ ꓔꓯ ꓐꓯ ꓔ ꓠꓴ ꓠꓲ ꓟ ꓥꓪ ꓔꓯ ꓖꓴ ꓡꓯ ꓐꓯ ꓔ ꓠꓲ Give me your heart ꓐꓯ ꓥ ꓥꓳ ꓠꓯ. Give me your heart. ꓥ ꓠꓬꓲ ꓥꓪ ꓔꓯ ꓠꓴ ꓠꓲ ꓠꓲ ꓖꓴ ꓡꓯ ꓐꓯ ꓠꓬꓲ ꓠꓴ ꓠꓲ ꓖꓴ ꓡꓯ ꓐꓯ ꓠꓬꓲ Give me your love ꓐꓯ ꓥ ꓥꓳ ꓠꓯ. Give me your love. ꓥ ꓪ ꓡꓳ ꓗꓪ ꓓꓳ ꓓꓰ ꓗꓪ ꓦ ꓢꓲ ꓡꓯ. ꓪ ꓐꓯ ꓠꓽ ꓠꓲ ꓥꓪ ꓔꓯ ꓬꓲ ꓞꓹ ꓖꓴ ꓡꓯ ꓐꓯ ꓓꓳ ꓓꓰ ꓢꓳ ꓢꓲ ꓡꓯ. ꓥꓪ ꓔꓯ ꓬꓲ ꓞꓹ ꓖꓴ ꓡꓯ ꓐꓯ ꓠꓬꓲ Give me hot water. Give me hot water. ꓥꓪ ꓔꓯ ꓡ ꓚ ꓘꓹ ꓖꓴ ꓡꓯ. Give me black tea. ꓥ ꓠꓬꓲ green tea ꓥ ꓟꓲ ꓐꓯ ꓥꓳ ꓠꓯ. Give me black tea. ꓥ ꓠꓬꓲ green tea. ꓥꓪ ꓔꓯ ꓬꓲ ꓙꓲ ꓖꓴ ꓡꓯ. ꓬꓲ ꓙꓲ ꓥꓳ ꓠꓯ. ꓬꓲ ꓙꓲ ꓖꓴ ꓡꓯ ꓐꓯ ꓠꓬꓲ Give me time. Give me time. ꓥꓪ ꓔꓯ ꓓꓵꓽ ꓙꓽ ꓙꓵꓹ ꓖꓶ ꓡꓯ ꓥꓳ ꓠꓯ꓾ ꓓꓵꓽ ꓙꓽ ꓙꓵꓹ ꓖꓶ ꓡꓯ ꓐꓯ ꓠꓬꓲ give me time to think. Give me time to think. ꓥꓪ ꓔꓯ ꓕꓲ ꓫꓵꓽ ꓫꓵꓽ ꓪꓴꓻ ꓓꓴ ꓒꓴ ꓖꓴ ꓡꓯ ꓐꓯ ꓠꓬꓲ give me money to buy something ꓥꓳ ꓠꓯ꓾ give me money to buy something. ꓕꓲ ꓫꓵꓽ ꓫꓵꓽ ꓪꓴꓻ ꓠꓹ ꓟ ꓥ ꓔꓯ ꓒꓴ ꓖꓴ ꓡꓯ ꓐꓯ ꓓꓳ꓿ ꓥꓪ ꓔꓯ ꓐꓲ ꓫꓴꓽ ꓙꓵꓹ ꓖꓴ ꓡꓯ ꓥꓳ ꓠꓯ꓾ ꓕꓲ ꓐꓱ ꓐꓱ ꓠꓽ ꓘꓶꓸ ꓢꓲꓽ ꓔꓯ ꓟ ꓑꓶꓸ ꓓꓴ ꓢꓲꓽ ꓔꓯ ꓙꓵꓹ ꓖꓴ ꓡꓯ ꓐꓯ ꓠꓬꓲ give me time to make up. Give me time to make up. ꓥꓪ ꓔꓯ ꓕꓳ ꓛꓳꓽ ꓙꓵꓹ ꓖꓴ ꓡꓯ ꓐꓯ ꓠꓬꓲ give me time to study. Give me time to study. ꓬꓲ ꓟꓶ ꓕꓲ ꓘꓶꓽ ꓢꓳ ꓓꓴ ꓠꓽ ꓠꓲ ꓥꓪ ꓔꓯ ꓬꓲ ꓙꓵꓹ ꓮ ꓠꓲ ꓥꓪ ꓔꓯ ꓬꓲ ꓟꓶ ꓙꓵꓹ ꓖꓴ ꓡꓯ ꓐꓯ ꓠꓬꓲ give me time to sleep. Give me time to sleep. ꓥ ꓪ ꓟꓲ ꓟꓲ ꓣꓳ ꓢꓳ ꓓꓴ ꓠꓽ ꓠꓲ ꓕꓲ ꓗꓪ ꓛꓲ ꓢꓳ ꓓꓴ ꓥ ꓪ ꓥꓳ ꓠꓯ꓾ ꓖꓳ ꓡꓱ ꓠꓬꓲ ꓠꓴ ꓪꓽ ꓔꓯ ꓮ ꓡꓲ ꓘꓶꓽ ꓟ ꓠꓬꓲ ꓠ ꓙ ꓜꓲ ꓡ ꓮ ꓡꓲ ꓘꓶꓽ ꓠꓬꓲ ꓠ ꓗꓹ ꓛꓲ ꓓꓴ ꓚ ꓗꓪ ꓗꓷ ꓟꓯꓼ ꓕꓲ ꓬꓲ ꓢꓲ ꓟꓸ ꓖꓶ ꓡꓰ ꓥꓳ ꓠꓯ꓾ ꓮ ꓕꓽ ꓢꓲ ꓠꓲ ꓠꓴ ꓪꓽ ꓔꓯ ꓡꓲ ꓢꓴ ꓥꓪ ꓙꓲ ꓕꓲ ꓟꓽ ꓖꓴ ꓡꓯ ꓕꓲ ꓫꓬꓹ ꓖꓴ ꓡꓯ ꓖꓳ ꓫꓬꓹ ꓖꓴ ꓡꓯ ꓐꓯ ꓓꓴ ꓠꓴ ꓪꓽ ꓔꓯ ꓓꓵꓽ ꓙ ꓛꓲ ꓡ ꓠꓬꓲ ꓥꓳ ꓠꓯ꓾ ꓠꓴ ꓪꓽ ꓠꓲꓹ ꓟ ꓪ ꓓꓵꓽ ꓙ ꓛꓲ ꓡ ꓠꓬꓲ ꓦ ꓙꓳ ꓐꓳ ꓢꓲ ꓠꓲ ꓛꓲ ꓙꓴ ꓓꓵꓽ ꓢꓲ ꓗꓷ ꓩꓴ ꓡ ꓠ ꓔ ꓥ ꓠꓬꓲ ꓡꓲ ꓢꓴ ꓥꓪ ꓙꓳ ꓐꓳ ꓢꓲ ꓠꓲ ꓥ ꓔꓯ ꓗꓷ ꓟꓯꓼ ꓗꓪ ꓐꓳ ꓩꓴ ꓡ ꓠ ꓔ ꓪꓴꓸ ꓡꓰ ꓗꓷ ꓩꓴ ꓡꓯ ꓖꓳ ꓡ ꓠꓲ ꓟꓲ ꓔꓯ ꓢꓲ ꓕꓲ ꓟ ꓪ ꓠꓲ ꓠꓲ ꓪꓴꓸ ꓟ ꓟ ꓙꓵꓽ ꓠꓴ ꓪꓽ ꓓꓲꓽ ꓔ ꓟ ꓙꓵꓽ ꓫꓬꓹ ꓢꓲ ꓠꓲ ꓕꓲ ꓟ ꓫꓬꓹ ꓩꓴ ꓡ ꓥꓳ ꓐꓯ ꓓꓴ ꓟ ꓥꓳ ꓠꓯ꓾ ꓖꓳ ꓡꓱ ꓠꓬꓲ ꓮꓽ ꓙꓵ ꓢꓲ ꓔꓯ ꓓꓲꓽ ꓠꓲꓹ ꓫꓵ ꓓꓴ ꓟ ꓠꓲ ꓫꓬꓻ ꓬꓲ ꓪꓽ ꓝꓲ ꓖꓳ ꓢꓲ ꓠꓬ ꓟꓬ ꓣꓱꓽ ꓢꓴ ꓪ ꓠꓹ ꓟ ꓐꓱ ꓢꓯꓼ ꓕꓵꓼ ꓓꓴ ꓬꓲ ꓡꓯ ꓧꓪ ꓩꓴ ꓥꓳ ꓠꓽ ꓠꓲ ꓢ ꓢ ꓟ ꓧꓶꓸ ꓕꓲ ꓢꓳ ꓠꓬ ꓥ ꓥꓳ ꓠꓯ꓾ ꓦ ꓠꓯ ꓪ ꓠꓬ ꓜ ꓜ ꓠꓽ ꓠꓲ ꓣꓳ ꓮꓽ ꓘꓶꓸ ꓫꓸ ꓓ ꓓꓴ ꓢꓳ ꓓꓴ ꓥ ꓪ꓿ ꓖꓳ ꓢꓲ ꓠꓲ ꓮꓽ ꓙꓵ ꓢꓴ ꓧꓪ ꓩꓴ ꓥꓳ ꓕꓱ ꓢꓴ ꓡꓰ ꓣꓳ ꓒꓬꓱ ꓡ ꓝꓲ ꓡꓯ ꓧꓪ ꓩꓴ ꓥꓳ ꓠꓽ ꓠꓲ ꓮ ꓠꓬꓲ ꓕꓱ ꓫꓸ ꓓꓴ ꓟ ꓥ ꓘꓶꓸ ꓕꓱ ꓢ ꓥ ꓐꓯ ꓓꓴ ꓥꓳ ꓠꓯ꓿ ꓮ ꓟꓶ ꓕꓲ ꓘꓶꓽ ꓓꓰꓽ ꓠꓲꓹ ꓫꓵ ꓐꓯ ꓓꓴ ꓠꓲ ꓠꓴ ꓪꓽ ꓖꓶ ꓡ ꓟ ꓡꓰ ꓲ-ꓖ-ꓡꓲ ꓖꓶ ꓡ ꓟ ꓢꓳ ꓠꓲꓹ ꓫꓵ ꓓꓴ ꓠꓽ ꓫꓵ ꓢꓳ ꓠꓲꓹ ꓫꓵ ꓢꓴ ꓙꓳ ꓠꓽ ꓠꓲ ꓬꓴ-ꓕꓴ ꓗꓪ ꓢꓳ ꓡꓯ ꓥꓳ ꓠꓯ꓾ ꓗꓪ ꓡꓯꓼ ꓫꓵ ꓔꓲ ꓟ ꓠꓬ ꓥ ꓥꓳ ꓠꓯ꓾ ꓕꓲ ꓙꓵꓽ ꓟ ꓠꓽ ꓠꓲ ꓔꓯ ꓢꓲ ꓕꓲ ꓟ ꓔꓯ ꓢꓳ ꓠꓬ ꓥ ꓥꓳ ꓠꓯ꓾ ꓔꓯ ꓢꓲ ꓕꓲ ꓟ ꓔꓯ꓿ ꓮ ꓡꓲ ꓠꓲ ꓮꓽ ꓙꓵ ꓢꓲ ꓔꓯ ꓧꓪ ꓧꓪ꓿ See you next video. ꓕꓲ ꓟꓵ ꓕꓲ ꓟꓵ ꓗꓪ ꓔꓬ ꓟ ꓠꓲ